ꓮ ꓣꓱ ꓡꓰ ꓢꓴ ꓢꓯꓼ ꓔꓯ ꓠ ꓠꓹ ꓢꓲ ꓔꓬ ꓟ ꓬꓲꓼ ꓢ ꓠꓬꓲ ꓤ ꓐꓴ ꓮꓽ ꓙꓵ ꓢꓴ ꓧꓪ ꓧꓪ꓿ ꓠꓬꓲ ꓠꓬꓲ ꓗꓪ ꓠꓬ ꓢꓲ ꓒꓽ ꓬꓰ-ꓢꓴ ꓡꓰ ꓠꓻ ꓦꓰꓼ ꓠꓬꓲ ꓕꓯ ꓡꓯꓼ ꓒꓯꓹ ꓕꓲ ꓐꓽ ꓙꓳ ꓡꓰ ꓟ ꓖꓳ ꓕꓲ ꓣꓳ ꓔꓯ ꓠꓻ ꓫꓬꓻ ꓗꓷ ꓟ ꓢꓲ ꓫꓬ ꓕꓳ ꓶ ꓞꓲ ꓥ ꓡꓳ꓿ ꓡꓯꓼ ꓒꓯꓹ ꓕꓲ ꓐꓽ ꓙꓳ ꓡꓰ ꓟ ꓡ ꓞꓳ ꓖꓳ ꓕꓲ ꓣꓳ ꓔꓯ ꓠꓻ ꓦꓰꓼ ꓠꓬꓲ ꓕꓯ ꓠꓻ ꓫꓬꓻ ꓗꓷ ꓟ ꓗꓪ ꓐꓰ ꓢꓲ ꓒꓽ ꓬꓰ-ꓢꓴ ꓠꓬ ꓠꓻ ꓦꓰꓼ ꓠꓬꓲ ꓟ ꓢꓲ ꓒꓽ ꓥ ꓟ ꓔꓯ ꓟꓽ ꓖꓶ ꓡꓳ꓿ ꓖꓳ ꓡꓱ ꓥ ꓟꓲ ꓬꓲ ꓔꓯ ꓝꓴꓲ ꓔꓲ ꓠꓹ ꓟ ꓠꓬꓲ ꓠꓹ ꓔꓬ ꓢꓴ ꓐꓴ ꓠꓬ ꓢꓲ ꓒꓽ ꓬꓰ-ꓢꓴ ꓠꓬ ꓠꓻ ꓦꓰꓼ ꓠꓬꓲ ꓙꓲꓽ ꓗ ꓔꓯ ꓟꓽ ꓛꓳ ꓡꓳ ꓐꓰ ꓓꓳꓽ ꓙꓽ ꓔ ꓡꓳ꓿ ꓙꓲꓽ ꓗ ꓔꓯ ꓗꓽ ꓛꓳ ꓠꓹ ꓟ ꓡꓰ ꓓꓳꓽ ꓙꓽ ꓔꓬ ꓟ ꓒ-ꓡꓲ-ꓢꓲ ꓐꓴ ꓠꓬ ꓠꓻ ꓔꓬ ꓟ ꓖꓳ ꓕꓲ ꓣꓳ ꓔꓯ ꓢꓲ ꓒꓽ ꓬꓰ-ꓢꓴ ꓡꓰ ꓫꓬꓹ ꓖꓶ ꓟ ꓢꓲ ꓒꓽ ꓬꓲ ꓫꓱꓸ ꓤ ꓠꓬꓲ ꓐꓰ ꓣꓱꓽ ꓛꓰ ꓔꓯ ꓬꓲ ꓪꓽ ꓟꓽ ꓟꓳ꓿ ꓙꓵꓻ ꓠꓲꓹ ꓦ ꓡꓱ ꓡꓳ ꓐꓯ ꓟ ꓔꓯ ꓡꓰ ꓐꓰ ꓢꓲ ꓒ-ꓡꓲ-ꓢꓲ ꓐꓴ ꓠꓬ ꓪꓴ-ꓢ ꓚꓱꓹ ꓔꓯ ꓥ ꓠꓬ ꓞꓳ ꓤ ꓫꓸ ꓚꓵ ꓔꓬ ꓟ ꓔꓯ ꓟꓽ ꓓꓳꓽ ꓙꓽ ꓠꓲꓹ ꓟ ꓗꓪ ꓟꓽ ꓗꓷ ꓗꓷ ꓔꓬ ꓡꓳ꓿ ꓠꓻ ꓦꓰꓼ ꓠꓬꓲ ꓔꓯ ꓢꓷꓸ ꓟ ꓡꓰ ꓟꓽ ꓞꓲ ꓔꓱꓹ ꓔꓱꓹ ꓐꓰ ꓢꓷꓸ ꓟ ꓢꓲ ꓒꓽ ꓬꓰ-ꓢꓴ ꓡꓰ ꓬꓲ ꓪꓽ ꓔꓯ ꓠꓻ ꓦꓰꓼ ꓠꓬꓲ ꓔꓯ ꓢꓷꓸ ꓠꓹ ꓟ ꓟꓸ ꓖꓶ ꓗꓷ ꓟꓽ ꓥꓳ꓿ ꓢꓲ ꓒꓽ ꓬꓰ-ꓢꓴ ꓬꓲ ꓟꓸ ꓖꓶ ꓟ ꓑꓶꓸ ꓓꓴ ꓣꓳ ꓥ ꓟꓲ ꓠꓻ ꓦꓰꓼ ꓠꓬꓲ ꓔꓯ ꓮ ꓡꓲ ꓐꓰ ꓛꓳ ꓠꓹ ꓟ ꓔꓯ ꓢꓷꓸ ꓡꓰ ꓟꓽ ꓥ ꓡꓳ꓿ ꓖꓳ ꓟ ꓑꓶꓸ ꓓꓴ ꓪꓴ-ꓢ ꓔꓯ ꓙꓽ ꓟ ꓡꓰ ꓐꓰ ꓢꓲ ꓒꓽ ꓬꓲ ꓫꓱꓸ ꓤ ꓠꓴ ꓠꓲ ꓣꓱꓽ ꓬꓲꓼ ꓔꓬ ꓢꓴ ꓐꓴ ꓔꓯ ꓬꓲ ꓙꓽ ꓠꓹ ꓟ ꓢꓲ ꓒꓽ ꓬꓰ-ꓢꓴ ꓡꓰ ꓟꓸ ꓖꓶ ꓟ ꓔꓯ ꓓꓳꓽ ꓙꓽ ꓓꓴ ꓬꓲ ꓡꓯ ꓐꓰ ꓠꓬꓲꓸ ꓠꓬꓲ ꓟ ꓢꓲ ꓫꓬ ꓕꓳ ꓗꓪ ꓐꓰ ꓢꓯꓼ ꓖꓶ ꓩꓴ ꓡ ꓥꓳ꓿